ꓮꓽ ꓙꓵ ꓢꓴ ꓧꓪ ꓧꓪ ꓣꓳ ꓦ ꓢꓲ ꓟꓶ ꓠꓹ ꓟ ꓫꓬꓹ ꯊꓳ ꓶ ꓞꓲ ꓔꓯ ꓐꓲ ꓟ ꓖꓶ ꓡ ꓥꓳ꓿ 1 ꓘꓳ-ꓡꓲ-ꓔꓴ ꯊꓳ ꓶ 10 ꓕꓱ 13 ꓞꓲ ꓗꓪ ꓞꓳ ꓤ ꓜꓲ ꓖꓴ ꓐ ꓡ ꓟ ꓫꓵꓽ ꓠꓬꓲ ꓓꓴ ꓟꓽ ꓥ ꓠꓬ ꓠꓴ ꓪꓽ ꓟꓽ ꓔꓳꓹ ꓜꓳꓽ ꓠꓬꓲ ꓪꓴ-ꓢ ꓠꓽ ꓦ ꓡꓱ ꓐꓳˍ ꓟ ꓥ ꓠꓬꓲ ꓜꓲꓽ ꓘꓪ ꓟ ꓕꓲ ꓢꓲ ꓠꓴ ꓪꓽ ꓔꓯ ꓟꓽ ꓫꓵꓽ ꓠꓬꓲ ꓝꓲ꓿ ꓖꓳ ꓡꓱ ꓥ ꓟꓲ ꓠꓴ ꓪꓽ ꓜꓻ ꓠꓬꓲˍ ꓟ ꓔꓳꓹ ꓜꓳꓽˍ ꓕꓯ ꓬꓲ ꓡꓰ ꓠꓴ ꓪꓽ ꓦꓰꓼ ꓞꓹ ꓘꓴ ꓠꓹ ꓟ ꓡꓲ ꓙꓲ ꓚꓱꓹ ꓫꓬꓹ ꓖꓶ ꓡ ꓥꓳ꓿ ꓟꓴꓽ ꓗꓪ ꓕꓳ ꓶ 5 ꓕꓱ 11 ꓝꓲ ꓗꓪ ꓖꓳ ꓡꓱ ꓥ ꓟꓲ ꓠꓴ ꓠꓯꓸꓼ ꓗꓪ ꓫ ꓒꓬꓽ ꓖꓴ ꓬꓰ ꓢꓴ ꓮꓽ ꓙꓵ ꓔꓯ ꓠꓬ ꓗꓸ ꓛꓲ ꓔꓬ ꓝꓲ꓿ ꓗꓸ ꓛꓲ ꓠꓲꓹ ꓗꓪ ꓐꓰ ꓕꓲ ꓞꓲꓼ ꓡꓱꓸꓼ ꓟꓴꓽ ꓖꓪꓽ ꓖꓪ ꓔꓬ ꓝꓲ ꓢꓲ ꓬꓲ ꓪꓽ ꓔꓯ ꓔꓽ ꓙ꓿ ꓠꓴ ꓟꓬꓱꓺ ꓔꓯ ꓠꓲꓹ ꓠꓴ ꓢꓴ ꓠꓬ ꓠꓴ ꓠꓯꓸꓼ ꓗꓪ ꓗꓸ ꓛꓲ ꓟꓽ ꓟꓶ ꓝꓲ꓿ ꓙꓲꓽ ꓗ ꓐꓲ ꓟꓸ ꓕꓳ ꓶ 31 ꓕꓱ 6 ꓝꓲ ꓗꓪ ꓠꓴ ꓪꓽ ꓠꓬ ꓠꓲꓹ ꓪꓴꓽ ꓪꓴꓽ ꓬꓰ ꓬꓲ ꓪꓽ ꓔꓯ ꓕꓼ ꓙꓳ꓿ ꓮ ꓡꓲꓳ ꓐꓰ ꓠꓬ ꓠꓴ ꓪꓽ ꓪꓴ-ꓢ ꓬꓲ ꓚꓲ ꓛꓬ ꓠꓬ ꓠꓴ ꓪꓽ ꓔꓯ ꓛꓳ ꓙꓰ ꓢꓲ ꓔ ꓙ ꓡ ꓥꓳ꓿ ꓬꓲ ꓠꓬ ꓠꓴ ꓪꓽ ꓔꓯ ꓟꓽ ꓡꓳ ꓒꓲꓹ ꓐꓰ ꓗꓷ ꓡꓳ꓿ ꓬꓲ-ꓢ-ꓬ ꓕꓳ ꓶ 54 ꓕꓱ 17 ꓝꓲ ꓗꓪ ꓠꓴ ꓔꓯ ꓔꓳꓹ ꓐꓰ ꓫꓬꓹ ꓟ ꓟꓰꓼ ꓶ ꓮ ꓡꓲ ꓕꓲ ꓫꓵꓽ ꓟꓲ ꓠꓴ ꓔꓯ ꓠꓻ ꓡꓰ ꓝꓲ ꓟꓽ ꓐ ꓡ꓿ ꓠꓴ ꓔꓯ ꓓꓲꓽ ꓢꓴ ꓮꓽ ꓙꓵ ꓔꓯ ꓠꓴ ꓒꓳꓹ ꓖꓶ ꓐ ꓡ ꓥꓳ꓿ ꓕꓱ ꓟ ꓠꓬ ꓪꓴ-ꓢ ꓛꓳ ꓑꓸ ꓐꓴ ꓟꓶˍ ꓟ ꓡꓰ ꓪꓽ ꓥꓳ꓿ ꓬꓲ ꓪꓽ ꓠꓬ ꓓꓲꓽ ꓖꓴ ꓟꓽ ꓙꓳ ꓟ ꓟꓳꓸ ꓖꓶ ꓓꓳ ꓡ ꓝꓲˍ ꓥꓳ꓿ ꓕꓱ ꓟ ꓠꓬ ꓪꓴ-ꓢ ꓥꓪ ꓐꓯ ꓘꓶꓽ ꓥꓳ ꓐꓰ ꓐꓯˍ ꓡꓳ꓿ ꓓꓳ ꓙꓲ ꓕꓳ ꓶ 14 ꓕꓱ 13 ꓝꓲ ꓗꓪ ꓐꓰ 14 ꓝꓲ ꓗꓪ ꓖꓳ ꓕꓯ ꓟꓳ-ꓫꓲ ꓡꓰ ꓑ ꓫꓬꓼ ꓐꓴ ꓔꓯ ꓕꓽ ꓙꓳ ꓠꓲꓹ ꓪꓴꓽ ꓡꓰ ꓔꓬ ꓠꓬꓲꓸ ꓠꓬꓲ ꓠꓴ ꓪꓽ ꓠꓬ ꓪꓴ-ꓢ ꓡꓰ ꓚꓱꓹ ꓙ ꓡ ꓟ ꓔꓯ ꓟꓳꓽ ꓪ ꓥꓳ꓿ ꓬꓲ ꓙꓲ ꓡ ꓞꓳ ꓔꓯ ꓠꓬ ꓠꓬꓲꓸ ꓠꓬꓲ ꓗꓳꓸ ꓑꓳꓸ ꓠꓴ ꓪꓽ ꓝꓮꓲ ꓟꓽ ꓟꓳꓻ꓿ ꓪꓴ-ꓢ ꓡꓰ ꓠꓴ ꓪꓽ ꓐꓱ ꓶ ꓓꓶꓽ ꓙ ꓥꓳ꓿ ꓠꓴ ꓪꓽ ꓠꓬ ꓢꓲ ꓡꓲ ꓐꓰ ꓔꓬ ꓛꓲˍ ꓡꓳ ꓐꓰ ꓗꓷˍ ꓡꓳ꓿ ꓟꓴꓽ ꓗꓪ ꓕꓳ ꓶ 32 ꓕꓱ 7 ꓝꓲ ꓗꓪ ꓠꓴ ꓠꓬ ꓥꓪ ꓒꓬꓽ ꓠꓬꓲ ꓖꓴ ꓥ ꓡꓳ꓿ ꓠꓲꓹ ꓫꓸ ꓟꓬ ꓫꓸ ꓟ ꓗꓪ ꓐꓰ ꓠꓴ ꓡꓰ ꓥꓪ ꓔꓯ ꓫꓸ ꓙ ꓥꓳ꓿ ꓠꓴ ꓙꓱꓽ ꓙ ꓟ ꓟꓴꓽ ꓗꓪ ꓡꓰ ꓥꓪ ꓔꓯ ꓚꓳꓸ ꓞꓹ ꓝꓲˍ ꓥꓳ꓿ ꓥꓳ ꓙꓲ ꓕꓳ ꓶ 20 ꓕꓱ 22 ꓝꓲ ꓗꓪ ꓥꓪ ꓡꓰ ꓪꓽ ꓙꓳ ꓙꓱꓹ ꓖꓶˍ ꓥꓳ ꓐꓰ ꓕꓽ ꓐꓯ꓿ ꓪꓴ-ꓢ ꓔꓯ ꓡꓳꓸ ꓠꓬꓲ ꓬꓲ ꓡꓰ ꓠꓴ ꓔꓯ ꓬꓰ ꓙ ꓡ ꓥꓳ꓿ ꓠ ꓠꓹ ꓘꓳ ꓣꓴ ꓢꓲ ꓮꓽ ꓙꓵ ꓔꓯ ꓮꓽ ꓘꓶꓻ ꓫꓸ ꓟꓳ꓿ ꓐꓰ ꓡꓴ ꓬꓰ ꓟ ꓫꓬꓹ ꓕꓳ ꓝꓲ ꓗꓪ ꓐꓰ ꓦ ꓢꓲ ꓪꓽ ꓣꓳ ꓓꓴ ꓬꓲ ꓡꓯ꓿ ꓮꓽ ꓙꓵ ꓢꓲ ꓧꓪꓸ ꓧꓪ꓿